ꓠꓲꓹ ꓠꓴ ꓟ ꓬꓲꓼ ꓤ ꓠꓬꓲ ꓤ ꓐꓴ ꓠꓬꓲꓸ ꓠꓬꓲ ꓠꓬ ꓥꓪ ꓦ ꓕꓲ ꓠꓬꓲ ꓥ ꓟ ꓡꓰ ꓐꓰ ꓙꓵꓻ ꓛꓰ ꓢꓴ ꓬꓳ-ꓢꓷ ꓟꓲ ꓬꓲ ꓒ ꓐꓯ ꓥ ꓡꓳ꓿ ꓟꓯꓻ ꓓꓰꓹ ꓐꓰ ꓐꓯ ꓟ ꓠꓬꓲꓸ ꓠꓬꓲ ꓗꓪ ꓘꓴ ꓜꓲ ꓞꓳ ꓗꓪ ꓐꓰ ꓢꓲꓽ ꓫꓬ ꓢꓴ ꓬꓳ-ꓢꓷ ꓔꓯ ꓔꓲ ꓡꓴꓽ ꓔ ꓟ ꓦꓬꓼ ꓠꓬꓲ ꓥꓳ꓿ ꓟꓲꓽ ꓐꓯ ꓟ ꓟꓲ ꓓꓳꓽ ꓙꓳ ꓟ ꓞꓳ ꓤ ꓤꓶꓻ ꓗꓪ ꓟꓲꓽ ꓟꓽ ꓬꓰ ꓟꓽ ꓓ ꓟ ꓣꓳ ꓔꓯ ꓢꓷꓸ ꓡꓰ ꓝꓲ ꓟ ꓥꓳ꓿ ꓖꓳ ꓡꓱ ꓥ ꓟꓲ ꓟꓲꓽ ꓠꓬ ꓙꓵꓻ ꓫꓬ ꓟ ꓟꓲꓽ ꓪꓴ-ꓢ ꓠꓲꓹ ꓡꓶꓽ ꓙꓳ ꓟ ꓟꓲꓽ ꓥ ꓠꓹ ꓟ ꓣꓳ ꓚꓬ ꓡꓳ꓿ ꓟꓲꓽ ꓗꓪ ꓐꓰ ꓗꓴꓸ ꓙꓲꓽ ꓙꓳ ꓢꓲ ꓠꓬꓲ ꓕꓲ ꓐꓱ ꓙꓳ ꓟ ꓠꓬ ꓟꓽ ꓔꓱꓹ ꓟ ꓓꓴꓽ ꓙꓽ ꓚꓱꓹ ꓗꓪ ꓐꓰ ꓓꓴꓽ ꓙꓽ ꓫꓵꓽ ꓙꓳ ꓡꓳ꓿ ꓞꓳ ꓤ ꓠꓬ ꓢꓯꓸ ꓠꓹ ꓟ ꓐꓱ ꓶ ꓟꓲꓽ ꓬꓰ ꓔꓬ ꓫꓵꓽ ꓥꓳ꓿ ꓟꓲꓽ ꓬꓰ ꓔꓬ ꓟ ꓐꓱ ꓶ ꓢꓯꓸ ꓔꓬ ꓫꓵꓽ ꓟꓽ ꓥ꓿ ꓞꓳ ꓤ ꓐꓯ ꓟ ꓠꓬ ꓟꓲꓽ ꓕꓯꓽ ꓢꓲ ꓗꓪ ꓮꓽ ꓟꓬꓹ ꓒꓴꓽ ꓡꓳ꓿ ꓟꓲꓽ ꓐꓯ ꓟ ꓠꓬ ꓞꓳ ꓤ ꓕꓯꓽ ꓢꓲ ꓗꓪ ꓪꓴꓽ ꓫꓵꓽ ꓟꓽ ꓥ꓿ ꓮꓽ ꓠꓱ ꓕꓯ ꓓꓴꓽ ꓙꓽ ꓚꓱꓹ ꓕꓲ ꓟ ꓙꓳ ꓟ ꓠꓬ ꓡ ꓞꓳ ꓐꓯ ꓟ ꓠꓬ ꓬꓲ ꓢꓯꓼ ꓪꓽ ꓙꓳ ꓕꓯ ꓡꓲꓽ ꓒꓴꓽ ꓶ ꓙꓳ ꓡꓳ꓿ ꓬꓲ ꓟꓲꓽ ꓬꓰ ꓟꓽ ꓘꓴ ꓕꓯ ꓬꓲ ꓙꓲ ꓟꓽ ꓘꓴ ꓕꓯ ꓬꓲ ꓡ ꓟꓽ ꓘꓴ ꓕꓯ ꓒꓴꓽ ꓶ ꓟꓽ ꓙꓳ ꓐꓰ ꓓꓴꓽ ꓙꓽ ꓗꓳꓸ ꓙꓰ ꓫꓵꓽ ꓙꓳ ꓡꓳ꓿ ꓖꓳ ꓟ ꓠꓬ ꓟꓽ ꓣꓳ ꓕꓱ ꓟ ꓔꓯ ꓗꓽ ꓕ ꓠꓹ ꓟ ꓐꓱ ꓶ ꓘꓴ ꓜꓲ ꓞꓳ ꓗꓪ ꓐꓰ ꓙꓵꓻ ꓫꓬꓹ ꓢꓴ ꓬꓳ-ꓢꓷ ꓔꓯ ꓔꓯ ꓢꓴ ꓠꓯꓸ ꓟ ꓠꓬꓲꓸ ꓠꓬꓲ ꓟ ꓗꓪ ꓫꓬꓹ ꓔꓶ ꓔ ꓖꓶ ꓟ ꓥ ꓡꓳ꓿ ꓬꓳ-ꓢꓷ ꓠꓬ ꓬꓲ ꓤꓶꓻ ꓔꓯ ꓢꓲ ꓑꓴ ꓙꓲꓽ ꓒ ꓕꓲ ꓣꓳ ꓡꓰ ꓐꓰ ꓟꓲꓽ ꓔꓯ ꓔꓱꓹ ꓔꓱꓹ ꓣꓴ ꓣꓴ ꓡꓰ ꓬꓰ ꓙꓰ ꓡꓳ꓿ ꓕꓱ ꓟ ꓡꓰ ꓐꓰ ꓣꓳ ꓐꓳ ꓥ ꓟꓲ ꓟꓲꓽ ꓔꓯ ꓔꓱꓹ ꓔꓱꓹ ꓒꓴ ꓒꓴ ꓡꓰ ꓬꓰ ꓙꓰ ꓠꓹ ꓟ ꓠꓬꓲꓸ ꓠꓬꓲ ꓢꓯꓼ ꓕꓴ ꓙꓰ ꓡꓯ꓿